ꓙꓲ-ꓢꓴ ꓧꓪ ꓧꓪ꓾ ꓠꓬꓲꓸ ꓠꓬꓲ ꓟꓽ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓳꓸ ꓠꓬꓲꓸ ꓡꓳ ꓒꓱ ꓗꓪ ꓟꓶꓽ ꓦ ꓦ ꓟꓲꓽ ꓦꓲ ꓙꓶꓼ ꓡ ꓟ ꓪꓴꓸ ꓠꓬꓲ ꓞꓳ ꓦꓲ 13 ꓦꓲ ꓐꓬꓽ ꓡꓰˍ ꓟ ꓓꓳ꓿ ꓓꓳꓽ ꓫꓵꓽ ꓠꓬꓲꓽ ꓠꓬ ꓐꓲ-ꓖ-ꓡ-ꓓꓰ-ꓫꓵ ꓔꓱꓹ ꓫꓵ ꓗꓪ ꓟꓳꓻ ꓓꓳ ꓗꓪ ꓡꓰ ꓟ ꓪꓴꓸ ꓠꓬꓲ 19 ꓣꓳ ꓫꓵꓽ 20 ꓣꓳ ꓟꓽ ꓞꓲ ꓠꓻ ꓓꓴ ꓡꓰˍ ꓟ ꓓꓳ꓿ ꓓꓳꓽ ꓫꓵꓽ ꓢ ꓠꓬ ꓬꓲꓻ ꓙꓰ ꓡꓳ ꓗꓪ ꓗꓳ ꓓꓱ ꓞꓲꓼ ꓤ ꓬꓰˍ ꓟ 1300 ꓣꓳ ꓬꓲꓻ ꓙꓬ ꓔꓲꓹ ꓢꓷ ꓫꓵꓻ ꓡꓰˍ ꓟ ꓓꓳ꓿ ꓓꓳꓽ ꓫꓵꓽ ꓡꓲ ꓠꓬ ꓑꓴ-ꓔ-ꓪꓴ ꓘ-ꓕꓳ-ꓡꓲ ꓪꓽ ꓘꓴ ꓦꓲ ꓗꓪ ꓞꓳ ꓡꓲ ꓤ ꓐꓴ ꓢꓳ ꓜꓲꓼ ꓓꓴ ꓬꓰˍ ꓟ ꓓꓳ꓿ ꓓꓳꓽ ꓫꓵꓽ ꓕꓲ ꓔꓯ ꓚ ꓢꓷ ꓐꓯ ꓑꓶ ꓩꓴ ꓡ ꓥꓳ꓿ ꓗꓷ ꓛꓲ ꓗꓪꓸ ꓫꓴ ꓟꓳꓸ ꓠꓬꓲꓸ ꓡꓳ ꓒꓱ ꓗꓪ ꓡꓳꓹ ꓬꓲ ꓟ 2023 ꓘꓳꓼ 3 ꓦ ꓟ 18 ꓠꓬꓲ ꓕꓯ ꓟꓶꓽ ꓦ ꓦ ꓟꓲꓽ ꓦꓲ ꓙꓶꓼ ꓡ ꓟ ꓪꓴꓸ ꓠꓬꓲ ꓞꓳ ꓦꓲ 13 ꓦꓲ ꓐꓬꓽ ꓡꓰꓳ ꓐꓰ ꓢꓷ ꓪ ꓡꓳ꓿ ꓕꓱ ꓡꓱ ꓟꓶꓽ ꓦ ꓦ ꓟꓲꓽ ꓦꓲ ꓙꓶꓼ ꓡ ꓟ ꓪꓴꓸ ꓠꓬꓲ ꓟꓳꓸ ꓠꓬꓲꓸ ꓡꓳ ꓒꓱ ꓦꓯꓸ ꓣꓳ ꓞꓳ ꓘꓹ ꓗꓪ ꓞꓳ ꓦꓲ ꓮꓽ ꓟꓬꓹ ꓐꓬꓽ ꓡꓰꓳ ꓐꓰ ꓬꓲꓻ ꓙ ꓢꓳ ꓜꓲ ꓪꓴꓻ ꓡꓰ ꓐꓬꓽ ꓡꓳ ꓐꓰ ꓢꓷ ꓪ ꓡꓳ꓿ ꓟꓶꓽ ꓦ ꓦ ꓪꓽ ꓡꓴꓸ ꓜꓯꓼ ꓟꓲꓽ ꓦꓲ ꓙꓶꓼ ꓥ ꓟꓲ ꓞꓳ ꓦꓲ ꓡꓰ ꓐꓬꓽ ꓡꓰ ꓟ ꓥ ꓢꓲ ꓞꓳ ꓤ ꓐꓰ ꓙꓶꓽ ꓤ ꓪꓴꓽ ꓠꓬ ꓠꓻ ꓓꓴ ꓡꓰ ꓓꓴ ꓟꓽ ꓙꓳ ꓐꓰ ꓬꓲꓻ ꓙ ꓢꓳ ꓜꓲ ꓪꓴꓻ ꓡꓰ ꓐꓬꓽ ꓡꓳ ꓐꓰ ꓢꓷ ꓪ ꓡꓳ꓿ ꓓꓳꓽ ꓫꓵꓽ ꓠꓬꓲ ꓔꓯ ꓐꓯ ꓑꓶ ꓩꓴ ꓡ ꓥꓳ꓿ ꓐꓲ-ꓖ-ꓡ-ꓓꓰ-ꓫꓵ ꓔꓱꓹ ꓫꓵ ꓗꓪ ꓟꓳꓻ ꓓꓳ ꓕꓲ ꓢꓶꓽ ꓗꓪ ꓡꓰ ꓢꓲ 19 ꓣꓳ ꓫꓵꓽ 20 ꓣꓳ ꓟꓽ ꓞꓲ ꓠꓻ ꓓꓴ ꓡꓰꓳ ꓐꓰ ꓬꓲꓻ ꓙ ꓢꓳ ꓜꓲ ꓪꓴꓻ ꓡꓰ ꓐꓬꓽ ꓡꓳ ꓐꓰ ꓢꓷ ꓪ ꓡꓳ꓿ ꓟꓳꓻ ꓓꓳ ꓠꓬ ꓘꓹ ꓠꓽ ꓡꓳ ꓒꓱ ꓗꓪ ꓐꓰ ꓡꓻˍ ꓟ ꓥ ꓢꓲ ꓫꓵꓻ ꓐ ꓛ ꓗꓪ ꓛꓲ ꓡ ꓕꓯ ꓗꓪ ꓡꓰˍ ꓟ ꓥ ꓡꓳ ꓐꓰ ꓮꓽ ꓐꓳ ꓠꓻ ꓣꓱꓽ ꓡꓰ ꓐꓬꓽ ꓡꓳ ꓐꓰ ꓢꓷ ꓪ ꓡꓳ꓿ ꓟꓳꓻ ꓓꓳ ꓫꓵꓸ ꓡ ꓢꓴ ꓐꓰ ꓞꓳ ꓤ 14 ꓣꓳ ꓫꓵꓻ ꓡꓰ ꓟ ꓥ ꓢꓲ ꓫꓵꓻ ꓡꓰ ꓢꓴ ꓐꓴ ꓔꓯ ꓠꓬ ꓠꓯ ꓞꓲꓼ ꓦꓲ ꓗꓪ ꓧꓳꓽ ꓩꓴ ꓬꓰ ꓕꓯ ꓗꓸ ꓠꓯꓸ ꓢꓲ ꓗꓪ ꓥ ꓟꓲ ꓢ ꓣꓳ ꓫꓵꓻ ꓡꓰꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓬꓽ ꓡꓳ ꓐꓰ ꓢꓷ ꓪ ꓡꓳ꓿ ꓟꓳꓻ ꓓꓳ ꓮ ꓡꓲ ꓢꓲ ꓗꓪ ꓡꓰ ꓟ ꓔꓯ ꓠꓬ ꓟꓽ ꓢꓷꓸ ꓔ ꓢꓰꓽ ꓐꓰ ꓯ ꓐꓲ ꓓꓳꓽ ꓗꓪ ꓐꓯ ꓔ ꓡꓳ꓿ ꓓꓳꓽ ꓫꓵꓽ ꓢ ꓔꓯ ꓚ ꓢꓲ ꓐꓯ ꓑꓶ ꓩꓴ ꓡ ꓥꓳ꓿ ꓑꓴ ꓘꓴꓹ ꓗꓴꓷꓼ ꓫꓴ ꓠꓯꓸ ꓔꓯ ꓡꓯꓸ ꓡꓳ ꓒꓱ ꓗꓪ ꓬꓲꓻ ꓙꓰ ꓡꓳ ꓗꓪ ꓗꓳ ꓓꓱ ꓞꓲꓼ ꓤ ꓬꓰ ꓟ ꓪꓴꓸ ꓠꓬꓲ ꓡꓳꓹ ꓬꓲ ꓟ 2023 ꓘꓳꓼ 3 ꓦ ꓟ 19 ꓠꓬꓲ ꓕꓯ 1300 ꓤ ꓟꓶ ꓤ ꓢ ꓣꓳ ꓬꓲꓻ ꓙꓬ ꓔꓲ ꓢꓴ ꓫꓵꓻ ꓡꓰꓳ ꓐꓰ ꓢꓷ ꓪ ꓡꓳ꓿ ꓬꓲ ꓐꓹ ꓐꓯ ꓐꓰ ꓗꓴ ꓘꓳ ꓛꓲ ꓡꓳˍ ꓟ ꓤ ꓠꓱ ꓤ ꓠꓬꓲ ꓣꓳ ꓡꓰ ꓜꓰꓽˍ ꓡꓳ ꓐꓰ ꓐꓯˍ ꓡꓳ꓿ ꓬꓲ ꓪꓽ 1300 ꓗꓳ ꓓꓱ ꓞꓲꓼ ꓤ ꓬꓰˍ ꓟ ꓔꓶ ꓠꓬ ꓡꓳꓹ ꓬꓲ ꓟ ꓕꓲ ꓠꓽ ꓘꓴꓽ ꓗꓪ ꓠꓱꓸ ꓦꓱꓽ ꓮꓽ ꓟꓬꓹ ꓔꓯ ꓵ ꓦ ꓟ ꓥ ꓡꓳ ꓐꓰ ꓢꓷ ꓪ ꓡꓳ꓿ ꓬꓲ ꓪꓴꓸ ꓕꓲ ꓠꓬ ꓤ ꓟꓶ ꓤ ꓠꓬꓲ ꓣꓳ ꓡꓰ ꓬꓲꓻ ꓙꓬ ꓔꓲ ꓢꓴ ꓫꓵꓻ ꓡꓰ ꓟ ꓥ ꓢꓲ ꓤ ꓠꓱ ꓤ ꓕꓲ ꓣꓳ ꓠꓬ ꓢꓯꓸ ꓔꓬ ꓢꓲꓽ ꓟ ꓪꓴꓸ ꓠꓬꓲ ꓠꓯ ꓞꓲꓼ ꓦꓲ ꓗꓪ ꓧꓳꓽ ꓩꓴ ꓖꓶ ꓥ ꓟꓲ ꓠꓻ ꓓꓴ ꓡꓰ ꓓꓴ ꓮꓽ ꓘꓶꓸ ꓙꓳˍ ꓟ ꓪꓴꓸ ꓠꓬꓲ ꓖꓳ ꓗꓪ ꓫꓵꓻ ꓡꓰ ꓟ ꓥ ꓡꓳ ꓐꓰ ꓬꓲꓻ ꓙ ꓢꓴ ꓜꓴ ꓐꓴ ꓡꓰ ꓐꓯˍ ꓡꓳ ꓐꓰ ꓢꓷ ꓪ ꓡꓳ꓿ ꓕꓱ ꓡꓱ ꓬꓲꓻ ꓙꓰ ꓔꓲꓹ ꓫꓵꓻ ꓡꓰ ꓢꓴ ꓢ ꓣꓳ ꓔꓯ ꓠꓸ ꓔ ꓡꓲ ꓗꓪ ꓟ ꓬꓲꓻ ꓙ ꓢꓴ ꓜꓴ ꓐꓴ ꓡꓰ ꓫꓵꓻ ꓟꓳ ꓛꓬ ꓖ ꓗꓪ ꓧꓳꓽ ꓩꓴ ꓖꓶ ꓗꓷ ꓡꓳ ꓐꓰ ꓐꓯˍ ꓡꓳ꓿ ꓓꓳ ꓫꓵꓽ ꓡꓲ ꓔꓯ ꓐꓯ ꓐꓴ ꓩꓴ ꓡ ꓥꓳ꓿ ꓡꓳꓹ ꓬꓲ ꓟ ꓢ ꓦ ꓟ 19 ꓠꓬꓲ 2023 ꓘꓳꓼ ꓕꓯ ꓞꓳ ꓡꓱ ꓤ ꓐꓴ ꓐꓱ ꓖꓶ ꓢꓳ ꓜꓲ ꓓꓴ ꓔꓯ ꓐꓳ ꓔ ꓪꓴ ꓘꓽ ꓕꓳ ꓡꓰ ꓪꓽ ꓘꓴ ꓦꓲ ꓗꓪ ꓬꓰ ꓗꓷꓳ ꓐꓰ ꓐꓯ ꓔ ꓡꓳ꓿ ꓢꓳ ꓜꓲ ꓓꓴ ꓗꓪ ꓕꓲ ꓘꓹ ꓡꓰ ꓕꓲ ꓘꓹ ꓗꓪ ꓐꓰ ꓞꓳ ꓡꓱ ꓤ ꓐꓴ ꓮꓽ ꓟꓬꓹ ꓜꓲ ꓡꓳ ꓐꓰ ꓐꓯˍ ꓡꓳ꓿ ꓓꓽ ꓪꓴꓸ ꓠꓬ ꓔꓲ ꓒ ꓙꓳ ꓮꓳ ꓕꓱ ꓡꓰ ꓞꓳ ꓡꓱ ꓤ ꓐꓴ ꓔꓯ ꓠꓲꓹ ꓒꓴ ꓒ ꓡꓰ ꓐꓰ ꓘꓳ ꓣ ꓟ ꓐꓯ ꓘꓶ ꓐꓰ ꓢꓯꓼ ꓖꓶ ꓘꓶ ꓔꓯ ꓕꓱ ꓗꓷ ꓡꓳ ꓐꓰ ꓢꓷ ꓪ ꓡꓳ꓿ ꓢꓳ ꓜꓲ ꓓꓴ ꓗꓪ ꓜꓲ ꓛꓲ ꓡ ꓢꓴ ꓐꓴ ꓠꓬ 72 ꓣꓳ ꓥ ꓢꓲ ꓕꓱ ꓗꓪ ꓟꓸ ꓖꓶ ꓠꓹ ꓟ ꓠꓬ ꓡꓲ ꓒꓲ ꓚꓱꓹ ꓞꓳ ꓡꓱ ꓐꓴ ꓬꓰ ꓠ ꓔ ꓟ ꓚꓱꓹ ꓠꓱꓸ ꓐꓯ ꓮꓽ ꓟꓬꓹ ꓚꓱꓹ ꓔꓯ ꓟꓸ ꓖꓶ ꓠꓹ ꓟ ꓥ ꓡꓳ ꓐꓰ ꓢꓷ ꓪ ꓡꓳ꓿ ꓢꓳ ꓜꓲ ꓓꓴ ꓔꓯ ꓟꓸ ꓖꓶ ꓢꓴ ꓐꓴ ꓠꓬ ꓔꓲ ꓒ ꓙꓳ ꓮꓳ ꓕꓱ ꓐꓰ ꓐꓳ ꓔ ꓪꓴ ꓗꓪ ꓟ ꓟꓸ ꓒ ꓟꓸ ꓟ ꓐꓴ ꓥ ꓡꓳ ꓐꓰ ꓐꓯˍ ꓡꓳ꓿ ꓢꓳ ꓜꓲ ꓓꓴ ꓦꓬꓼ ꓠꓬꓲ ꓠꓬ ꓢ ꓦ ꓟ 19 ꓠꓬꓲ ꓗꓪ ꓐꓰ 25 ꓠꓬꓲ ꓗꓪ ꓛꓲ ꓥ ꓡꓳ ꓐꓰ RVA ꓣꓳ ꓪꓽ ꓓꓳ ꓗꓪ ꓐꓯ ꓔ ꓡꓳ꓿ꓛꓳ ꓢꓴ ꓠ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓔ ꓠꓽ ꓣꓳ ꓥ ꓡꓳ꓿